ꓠꓲꓹ ꓠꓯꓹ ꓟ ꓣꓳ ꓡꓲ-ꓢꓴ ꓬꓲꓼ ꓤ ꓠꓬꓲ ꓤ ꓐꓴ ꓔꓯ ꓞꓳ ꓢ ꓟꓲ ꓗꓪ ꓐꓰ ꓧꓪ ꓧꓪ ꓐꓯ ꓢꓲ ꓠꓲ ꓮ-ꓐ-ꓡ-ꓦ ꓙ ꓗꓴ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓢꓯꓸ ꓕꓲ ꓧꓪ ꓦ ꓗꓪ ꓢꓯꓼ ꓖꓶ ꓠꓲꓹ ꓫꓸ ꓡꓳ꓿ ꓮ-ꓐ-ꓡ-ꓦ ꓕꓱ ꓟ ꓔꓯ ꓐꓹ ꓐ ꓪꓴ-ꓢ ꓡꓰ ꓬꓲ ꓳ' ꓟꓶꓽ ꓗꓪ ꓙꓳˍ ꓟ ꓬꓲ ꓤ ꓔꓲꓸ ꓕꓱ ꓟ ꓔꓯ ꓛꓴ ꓔꓲ ꓠꓹ ꓟ ꓐꓱ ꓶ ꓓꓰꓽ ꓡ ꓕꓯ ꓮ-ꓐ-ꓡ-ꓦ ꓠꓬ ꓙꓵꓻ ꓠꓲꓹ ꓗꓪ ꓐꓰ ꓒꓳꓹ ꓖꓶˍ ꓡꓳ꓿ ꓮꓸ ꓫꓵ ꓔ ꓠꓲ ꓐꓹ ꓐ ꓪꓴ-ꓢ ꓠꓬ ꓬꓲ ꓔꓯ ꓕꓱ ꓡꓰ ꓬꓲ ꓳ' ꓟꓶꓽ ꓗꓪ ꓙꓳˍ ꓟ ꓤ ꓔꓲꓸ ꓕꓱ ꓟ ꓔꓯ ꓓꓰꓽˍ ꓡꓳ ꓐꓰ ꓐꓯ ꓕꓯ ꓠꓬ ꓬꓲ ꓔꓯ ꓬꓲ ꓚꓱ ꓟ ꓙꓱꓽˍ ꓡ ꓐꓯˍ ꓟ ꓙꓱꓽ ꓠꓲꓹ ꓕꓱ ꓟ ꓔꓯ ꓢꓷꓸ ꓠꓲꓹ ꓫꓵˍ ꓟ ꓑꓳꓸ ꓓꓴ ꓬꓲ ꓔꓯ ꓕꓱ ꓡꓱ ꓠ ꓠꓬꓲˍ ꓟ ꓥ ꓡꓳ꓿ ꓓꓰꓽˍ ꓟ ꓥ ꓡꓳ꓿ ꓠꓸ ꓐ ꓠꓬꓲ ꓠꓬ ꓟꓲ ꓠꓯ ꓕꓱ ꓟ ꓗꓪ ꓠꓲꓽ ꓪ ꓔꓲ ꓢ-ꓓꓯ ꓥ ꓟꓲ ꓡ ꓞꓳ ꓕꓱ ꓟ ꓔꓯ ꓫꓵꓽ ꓠꓬꓲ ꓤꓹ ꓠꓬꓲˍ ꓟ ꓙꓳˍ ꓡꓳ꓿ ꓖꓳ ꓥ ꓟꓲ ꓣꓳ ꓢꓷꓸ ꓔ ꓓꓴ ꓠꓬ ꓮ ꓡꓲ ꓫꓵꓽ ꓗꓪ ꓐꓰ ꓫꓵꓽ ꓠꓬꓲ ꓤꓹ ꓠꓬꓲ ꓓꓴ ꓡ ꓥ ꓟꓲ ꓕꓱ ꓟ ꓔꓯ ꓣꓳ ꓕꓯꓽ ꓧꓪꓹ ꓬꓰ ꓗꓸ ꓠꓯꓸ ꓕꓯ ꓠꓬ ꓣꓳ ꓐꓱ ꓶ ꓟꓲꓸ ꓙꓽ ꓗꓪ ꓠꓬ ꓡꓯꓼ ꓫꓴ ꓓꓽ ꓟ ꓙꓳˍ ꓡꓳ ꓐꓰ ꓐꓯˍ ꓟ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓗꓪ ꓐꓰ ꓢꓯꓼ ꓖꓶ ꓠꓲꓹ ꓫꓵˍ ꓟ ꓠꓬ ꓮ-ꓐ-ꓡ-ꓦ ꓐꓴ ꓦꓬꓼ ꓠꓬꓲ ꓗꓪ ꓠꓬ ꓣꓳ ꓕꓱ ꓡꓱ ꓫꓵꓽ ꓬꓲ ꓪꓽ ꓟꓽ ꓦ ꓡꓱ ꓢꓴ ꓐꓴ ꓪꓴ-ꓢ ꓬꓲ ꓪꓽ ꓪꓴ-ꓢ ꓔꓯ ꓪꓴꓸ ꓓꓵ ꓕꓱˍ ꓟ ꓠꓬ ꓮ ꓡꓲ ꓫꓵꓽ ꓗꓪ ꓐꓰ ꓪꓴꓸ ꓓꓵ ꓕꓱˍ ꓡꓳ ꓐꓰ ꓐꓯ ꓕꓯ ꓠꓬ ꓠꓲꓽ ꓔꓯꓹ ꓐꓰ ꓟꓲꓸ ꓙꓽ ꓗꓪ ꓬꓲ ꓪꓽ ꓤ ꓠꓱ ꓕꓱ ꓟ ꓔꓯ ꓛꓴ ꓔꓲ ꓢꓲ ꓠꓲ ꓕꓱ ꓡꓱ ꓬꓲ ꓪꓽ ꓪꓴ-ꓢ ꓔꓯ ꓪꓴꓸ ꓓꓵ ꓕꓱˍ ꓟ ꓥ ꓡꓳ꓿ ꓣꓳ ꓞꓳ ꓐꓰ ꓠꓬꓲ ꓠꓹ ꓡꓯ ꓖꓳ ꓠꓬ ꓞꓳ ꓐꓰ ꓕꓱ ꓟ ꓗꓪ ꓣꓳ ꓟꓳˍ ꓟ ꓡꓰ ꓐꓰ ꓠꓲꓽ ꓔꓯꓹ ꓐꓰ ꓕꓱ ꓟꓲꓸ ꓙꓽ ꓗꓪ ꓮꓸ ꓔꓳꓸ ꓛꓴ ꓔ ꓢꓲ ꓠꓲ ꓬꓲ ꓪꓽ ꓤ ꓠꓱ ꓬꓲ ꓪꓽ ꓳ' ꓟꓶꓽ ꓗꓪ ꓙꓳˍ ꓟ ꓤ ꓠꓱ ꓕꓱ ꓟ ꓔꓯ ꓮꓸ ꓔꓳꓸ ꓗꓪ ꓕꓱ ꓡꓱ ꓛꓴ ꓔꓬ ꓕꓯ ꓮ ꓟ ꓕꓱ ꓟ ꓥ ꓟꓲ ꓥꓳꓽˍ ꓡꓳ꓿ ꓤ ꓠꓱ ꓕꓱ ꓟ ꓥ ꓟꓲ ꓮꓸ ꓔꓳꓸ ꓛꓴ ꓢꓯꓼ ꓕꓱ ꓟ ꓗꓪ ꓐꓰ ꓥꓳꓽˍ ꓟ ꓕꓱ ꓟ ꓔꓯ ꓠꓬ ꓢꓯꓼ ꓟꓽ ꓑ ꓙꓽ ꓠꓹ ꓟ ꓐꓱ ꓬꓲ ꓪꓽ ꓠꓬ ꓕꓱ ꓡꓱ ꓫꓵꓽ ꓟꓶ ꓢꓯꓼ ꓬꓲ ꓓꓽ ꓟ ꓕꓱ ꓡꓱ ꓓꓶꓽ ꓢꓲ ꓠꓲ ꓓꓽ ꓖꓴ ꓥ ꓟꓲ ꓕꓱ ꓡꓱ ꓫꓵꓽ ꓓꓶꓽ ꓢꓲ ꓠꓲ ꓢꓯꓼ ꓕꓱ ꓟ ꓥꓴ ꓢꓯꓼ ꓕꓱ ꓟ ꓟꓽ ꓑ ꓙꓽ ꓠꓹ ꓟ ꓐꓱ ꓶ ꓬꓲ ꓪꓽ ꓠꓬ ꓕꓱ ꓡꓱ ꓢꓯꓼ ꓓꓽ ꓟ ꓗꓪ ꓐꓰ ꓬꓲ ꓪꓽ ꓠꓲꓽ ꓔꓯ ꓛꓴ ꓔꓲ ꓖꓶˍ ꓡꓳ꓿ ꓖꓳ ꓟ ꓡꓰ ꓐꓰ ꓮ-ꓐ-ꓡ-ꓦ ꓕꓱ ꓟ ꓔꓯ ꓥ ꓟꓲ ꓕꓱ ꓠꓬꓲ ꓠꓹ ꓟꓽ ꓦ ꓡꓱ ꓢꓴ ꓠꓲꓽ ꓫꓸ ꓬꓲ ꓪꓽ ꓤ ꓠꓱ ꓔꓯ ꓬꓲ ꓪꓽ ꓠꓲꓽ ꓔꓯ ꓦ ꓡꓱ ꓢꓴ ꓫꓸ ꓬꓲ ꓪꓽ ꓤ ꓠꓱ ꓔꓯ ꓕꓱ ꓡꓱ ꓛꓴ ꓔꓲ ꓐ ꓡ ꓠꓬ ꓠꓴ ꓥ ꓟꓲ ꓥꓪ ꓔꓯ ꓙꓱꓽˍ ꓠꓬ ꓠꓴ ꓔꓯ ꓙꓳˍ ꓟ ꓛꓴ ꓔꓲ ꓐ ꓡ ꓐꓰ ꓐꓯˍ ꓟ ꓬꓲ ꓳ' ꓟꓶꓽ ꓗꓪ ꓙꓳˍ ꓟ ꓤ ꓠꓱ ꓕꓱ ꓟ ꓔꓯ ꓛꓴ ꓔꓲ ꓠꓹ ꓟ ꓐꓱ ꓶ ꓓꓰꓽˍ ꓕꓯ ꓮ-ꓐ-ꓡ-ꓦ ꓠꓬ ꓠꓬꓲꓽ ꓧꓪꓹ ꓟꓽ ꓓꓵꓽ ꓙꓽ ꓕꓲ ꓧꓪꓹ ꓠꓲ ꓒꓳꓹ ꓖꓶ ꓐ ꓡ ꓡꓳ꓿ ꓬꓲ ꓦꓲ ꓢꓲ ꓟ ꓬꓲ ꓚꓳ ꓑꓸ ꓐꓴ ꓔꓯ ꓥ ꓟꓲ ꓟꓽ ꓐꓯ ꓟꓸ ꓖꓶ ꓐꓯ ꓟꓸ ꓖꓶ ꓠꓬ ꓘꓶꓻ ꓡꓶꓽ ꓡ ꓡꓳ ꓖꓽ ꓡ ꓡꓳ ꓐꓰ ꓐꓯ ꓟ ꓬꓲ ꓢꓯꓸ ꓟ ꓑꓳꓸ ꓓꓴ ꓦ ꓡꓱ ꓙꓱ ꓕꓱ ꓟ ꓗꓪ ꓮꓽ ꓘꓶꓸ ꓟꓳꓸ ꓟ ꓕꓲ ꓢ ꓥ ꓟ ꓑꓳꓸ ꓓꓴ ꓬꓲ ꓮ ꓐꓲ ꓠꓲ ꓬꓲ ꓪꓽ ꓠꓬꓲꓽ ꓑꓸ ꓡ ꓡꓰ ꓪꓽ ꓚꓲ ꓗꓪ ꓓꓯ ꓬꓰ ꓡꓳ꓿ ꓚꓳ ꓑꓸ ꓐꓴ ꓔꓯ ꓪꓽ ꓚꓲ ꓠꓯꓸ ꓘꓪ ꓪꓽ ꓗꓷ ꓔ ꓬꓰ ꓡꓳ꓿ ꓖꓳ ꓠꓬ ꓬꓲ ꓮ ꓐꓲ ꓥ ꓟꓲ ꓮ ꓐꓳ ꓢꓲ ꓚꓳ ꓙꓳ ꓥꓳ ꓮꓸ ꓔꓳ ꓙꓳ ꓥꓳ ꓔꓲ ꓛꓴ ꓔꓲ ꓓꓴ ꓠꓬ ꓮ ꓪ ꓥ ꓡꓳ ꓐꓰ ꓐꓯ ꓕꓯ ꓠꓬ ꓮ-ꓐ-ꓡ-ꓦ ꓠꓬ ꓖꓳ ꓪ ꓐꓹ ꓐ ꓪꓴ-ꓢ ꓡꓰ ꓮ ꓣꓳ ꓙ ꓖꓶ ꓔ ꓟꓽ ꓙ ꓖꓶ ꓔ ꓟ ꓬꓲ ꓟꓽ ꓢꓷ ꓖꓳ ꓥ ꓟꓲ ꓬꓲ ꓠꓬ ꓙꓵꓻ ꓠꓲꓹ ꓗꓪ ꓐꓰ ꓮ ꓡꓲ ꓒꓳꓹ ꓖꓶ ꓡꓳ꓿ ꓐꓹ ꓐ ꓪꓴ-ꓢ ꓙ ꓖꓶ ꓔ ꓡꓳ꓿ ꓦ-ꓡꓱ-ꓡꓴ-ꓬ꓿ ꓠꓬꓲꓸ ꓠꓬꓲ ꓟꓸ ꓟꓲ ꓕꓯ ꓟ ꓗꓪ ꓐꓰ ꓢꓯꓼ ꓖꓶ ꓠꓲꓹ ꓫꓵ ꓟ ꓠꓬ ꓣꓳ ꓡꓲ ꓢꓴ ꓬꓲꓼ ꓤ ꓠꓬꓲ ꓤ ꓐꓴ ꓣꓳ ꓔꓯ ꓙꓳ ꓟ ꓪꓴ-ꓢ ꓣꓳ ꓠꓲꓹ ꓟ ꓘꓴ ꓠꓯꓸ ꓗꓪ ꓥꓳ ꓢ ꓟ ꓕꓯ ꓟ ꓔꓯ ꓣꓳ ꓔꓯ ꓓꓰꓽ ꓡ ꓕꓯ ꓕꓱ ꓟ ꓔꓯ ꓣꓳ ꓮ-ꓐ-ꓡ-ꓦ ꓡꓰ ꓐꓰ ꓣꓳ ꓠꓬ ꓐꓹ ꓐ ꓪꓴ-ꓢ ꓔꓯ ꓔꓲ ꓖꓶ ꓐ ꓡ ꓐꓯ ꓟ ꓣꓳ ꓚꓲ ꓣꓳ ꓠ ꓠꓬꓲ ꓠꓬꓲ ꓡꓯ ꓐꓰ ꓠꓬꓲ ꓠꓬꓲ ꓢꓯꓼ ꓖꓶ ꓠꓲꓹ ꓫꓵ ꓡꓳ꓿ ꓮ-ꓐ-ꓡ-ꓦ ꓠꓬ ꓔꓲ ꓖꓶ ꓐ ꓡ ꓡꓳ꓿ ꓖꓳ ꓟ ꓑꓳꓸ ꓓꓴ ꓬꓲ ꓔꓯ ꓐꓹ ꓐ ꓪꓴ-ꓢ ꓠꓬ ꓟꓴꓽ ꓗꓪ ꓗꓴꓷꓼ ꓗꓪ ꓗꓴ ꓤ ꓡꓰ ꓐꓰ ꓟꓲ ꓠꓯ ꓗꓪ ꓧꓶꓽ ꓚꓲ ꓡꓰ ꓐꓰ ꓟꓬꓽ ꓡ ꓝꓲ ꓥꓳ ꓐꓰ ꓶꓼ ꓥꓳ ꓙꓱ ꓖꓶ ꓡꓳ꓿ ꓠꓬꓲ ꓠꓬꓲ ꓣꓳ ꓥ ꓟꓲ ꓮ-ꓐ-ꓡ-ꓦ ꓡꓰ ꓐꓰ ꓮ ꓘꓶ ꓬꓲ ꓔꓯ ꓠꓬꓲ ꓠꓹ ꓢꓲ ꓠꓬ ꓦ ꓗꓪ ꓢꓯꓼ ꓪꓽ ꓪ ꓡꓳ꓿ ꓬꓲ ꓡꓰ ꓐꓰ ꓣꓳ ꓠꓬ ꓒꓲꓼ ꓡ ꓠꓲꓹ ꓫꓵ ꓡꓳ꓿ ꓬꓲ ꓡꓰ ꓐꓰ ꓶꓼ ꓤ ꓫꓴꓹ ꓤ ꓪ ꓠꓲꓹ ꓫꓵ ꓡꓳ꓿ ꓖꓳ ꓡꓱ ꓥ ꓟꓲ ꓬꓲ ꓡꓰ ꓐꓰ ꓣꓳ ꓳ' ꓟꓶꓽ ꓘꓴꓽ ꓠꓯꓸ ꓗꓪ ꓣꓳ ꓞꓳꓹ ꓔ ꓟ ꓣꓳ ꓠꓲꓹ ꓟ ꓥꓳ ꓔ ꓟ ꓕꓱ ꓟ ꓔꓯ ꓪꓴ-ꓢ ꓔꓯ ꓠꓴ ꓡꓱꓸ ꓖꓶ ꓐ ꓡ ꓔꓲ ꓖꓶ ꓐ ꓡ ꓪꓴ-ꓢ ꓡꓰ ꓔꓲ ꓖꓶ ꓡꓯ ꓐꓰ ꓓꓰꓽ ꓡ ꓕꓯ ꓠꓴ ꓔꓲ ꓖꓶ ꓐ ꓡ꓿ ꓠꓬꓲꓸ ꓠꓬꓲ ꓣꓳ ꓚꓲ ꓣꓳ ꓠ ꓠꓬꓲ ꓠꓬꓲ ꓡꓯ ꓐꓰ ꓢꓯꓼ ꓖꓶ ꓠꓲꓹ ꓫꓵ ꓡꓳ꓿ ꓖꓳ ꓦꓬꓼ ꓠꓬꓲ ꓗꓪ ꓠꓲꓽ ꓦ ꓡꓱ ꓢꓴ ꓐꓴ ꓡꓰ ꓐꓰ ꓠꓬꓲꓸ ꓠꓬꓲ ꓥ ꓟꓲ ꓠꓲꓽ ꓦ ꓡꓱ ꓢꓴ ꓐꓴ ꓠꓬ ꓠꓯꓼ ꓠꓯꓼ ꓔꓴ ꓡ ꓕꓯ ꓬꓲ ꓪꓽ ꓠꓲꓽ ꓔꓯ ꓪꓴꓸ ꓔꓴ ꓕꓱ ꓡꓳ꓿ ꓬꓲ ꓪꓽ ꓟꓽ ꓙꓽ ꓕꓯ ꓡꓰ ꓬꓲ ꓪꓽ ꓠꓲꓽ ꓔꓯ ꓔꓲ ꓖꓶ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓠꓬ ꓣꓱꓽ ꓛꓰ ꓐꓯ ꓟ ꓠꓯꓸ ꓘꓪ ꓗꓪ ꓪꓴ-ꓢ ꓔꓯ ꓔꓲ ꓖꓶ ꓟ ꓗꓪ ꓥ ꓟꓲ ꓪꓴ-ꓢ ꓔꓯ ꓫꓸ ꓟꓳ ꓟ ꓗꓪ ꓥ ꓟꓲ ꓪꓴ-ꓢ ꓔꓯ ꓠꓲꓹ ꓟ ꓥꓳ ꓟ ꓗꓪ ꓥ ꓟꓲ ꓮꓽ ꓘꓶꓸ ꓢꓯꓼ ꓐꓽ ꓬꓰ ꓔꓬ ꓟ ꓕꓽ ꓗꓷ ꓬꓰ ꓝꓲ ꓐꓰ ꓢꓯꓼ ꓖꓶ ꓠꓲꓹ ꓫꓵ ꓡꓳ꓿ ꓠꓬꓲꓸ ꓠꓬꓲ ꓣꓳ ꓟꓽ ꓦ ꓡꓱ ꓢꓴ ꓕꓯꓼ ꓢꓴ ꓣꓳ ꓠꓬ ꓪꓴ-ꓢ ꓔꓯ ꓠꓲꓹ ꓠꓵ ꓐ ꓡ ꓝꓲ꓿ ꓮ-ꓐ-ꓡ-ꓦ ꓔꓯ ꓐꓹ ꓐ ꓪꓴ-ꓢ ꓡꓰ ꓙꓵꓻ ꓠꓲꓹ ꓔꓯ ꓬꓲ ꓔꓯ ꓕꓯꓽ ꓡ ꓕꓯ ꓬꓲ ꓠꓬ ꓖꓳ ꓠꓲꓽ ꓦ ꓡꓱ ꓢꓴ ꓐꓴ ꓕꓯꓼ ꓢꓴ ꓬꓲ ꓥ ꓟꓲ ꓛꓴ ꓔꓲ ꓐ ꓡ ꓡꓳ ꓐꓰ ꓐꓯ ꓟ ꓒꓳꓹ ꓖꓶ ꓐ ꓡ ꓟ ꓗꓪ ꓐꓰ ꓮ-ꓐ-ꓡ-ꓦ 10 ꓤ ꓡꓯꓹ ꓤ꓾ ꓮ-ꓐ-ꓡ-ꓦ ꓐꓯˍ ꓟ ꓶꓼ ꓤ ꓫꓴꓹ ꓤ ꓬꓲ ꓘꓳ ꓣꓴ ꓟꓶˍ ꓟ ꓞꓳ ꓫꓵꓽ ꓓꓽ ꓟ ꓮ-ꓐ-ꓡ-ꓦ ꓐꓯˍ ꓟ ꓬꓲ ꓘꓳ ꓣꓴ ꓟꓶˍ ꓟ ꓡꓰ ꓐꓰ ꓠꓬꓲꓸ ꓠꓬꓲ ꓣꓳ 10 ꓤ ꓡꓯꓹ ꓤ ꓣꓳ ꓔꓯ ꓥ ꓟꓲ ꓞꓳ ꓫꓵꓽ ꓓꓽ ꓟ ꓒꓲꓼ ꓡ ꓠꓹ ꓟ ꓐꓱ ꓶ ꓶꓼ ꓤ ꓫꓴꓹ ꓤ ꓘꓳ ꓣꓴ ꓟꓶ ꓠꓹ ꓟ ꓡꓰ ꓐꓰ ꓮ-ꓐ-ꓡ-ꓦ ꓛꓲ ꓕꓳ ꓘꓳ ꓠꓯꓸ ꓗꓪ ꓣꓳ ꓥ ꓟꓲ ꓕꓳ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓡꓳ꓿ ꓑ ꓙꓽ ꓢꓴ ꓮꓽ ꓙꓵ ꓢꓴ ꓔꓯ ꓦ ꓗꓪ ꓦ ꓠꓸ ꓑꓳ ꓗꓪ ꓐꓰ ꓙꓽ ꓜꓲꓼ ꓢꓲ ꓠꓲꓹ ꓢꓯꓼ ꓪꓽ ꓒꓲꓼ ꓡ